ꓮꓽ ꓙꓵ ꓢꓴ ꓧꓪ ꓧꓪ ꓠꓬꓲ ꓠꓬꓲ ꓟ ꓢꓲ ꓫꓬ ꓕꓳ ꓶ ꓝꓲ ꓔꓯ ꓵ ꓩꓴ ꓡ ꓥꓳ꓿ ꓟꓽ ꓘꓳ ꓕꓳ ꓶ 6 ꓕꓱ 14 ꓝꓲ ꓗꓪ ꓐꓰ 29 ꓝꓲ ꓗꓪ ꓛꓲ ꓵ ꓥꓳ꓿ ꓬꓰ-ꓢꓴ ꓬꓲ ꓓꓳꓽ ꓠꓬ ꓮ ꓡꓲ ꓗꓪ ꓟꓲ ꓚ ꓒꓬꓱ ꓙꓰˍ ꓠꓬ ꓩꓴ-ꓡꓲ ꓪ ꓔꓲˍ ꓟꓲ ꓑ ꓙꓽ ꓟꓶ ꓡꓰꓳ꓿ ꓕꓲ ꓐꓱ ꓠꓬ ꓗꓳ ꓓꓱ ꓔꓲꓹ ꓖꓶ ꓢꓴ ꓣꓳ-ꓦ ꓠꓽ ꓫꓵꓻ ꓗꓪ ꓐꓰ ꓢꓯꓸ ꓬꓲꓼ ꓡ ꓢꓲ ꓪꓽ ꓠꓬꓲˍ ꓟ ꓓꓴꓽ ꓙꓽ ꓟꓶ ꓓꓴ ꓟꓬꓱꓽ ꓕꓱ ꓟꓬ ꓬꓲ ꓔꓬ ꓟ ꓥꓳ ꓐꓯˍ ꓡꓳ꓿ ꓕꓲ ꓐꓱ ꓠꓽ ꓬꓲ ꓠꓬ ꓬꓲ-ꓡꓲ-ꓬ ꓥꓳ ꓐꓯˍ ꓡꓳ꓿ ꓝꓮꓲ ꓕꓲ ꓐꓱ ꓠꓬ ꓬꓲ ꓠꓽ ꓮꓽ ꓠꓱ ꓗꓪ ꓟ ꓟꓷꓽ ꓠꓷꓹ ꓝꓸ ꓢꓴ ꓐꓴ ꓡꓰ ꓐꓲ ꓗꓹ ꓟ ꓕꓲ ꓣꓳ ꓥꓳ ꓐꓯˍ ꓡꓳ꓿ ꓖꓳ ꓡꓱ ꓥ ꓟꓲ ꓩꓴ-ꓡꓲ ꓑ ꓙꓽˍ ꓕꓯ ꓥꓪ ꓡꓰ ꓪꓴꓸ ꓓꓳ ꓓꓶ ꓗꓷ ꓢꓴ ꓣꓳ-ꓦ ꓠꓽ ꓫꓵꓻ ꓗꓪ ꓐꓰ ꓢꓯꓸ ꓬꓲꓼ ꓡ ꓐꓷˍ ꓐꓯˍ ꓡꓳ꓿ ꓮ ꓡꓲꓳ ꓐꓯ ꓠꓬ ꓩꓴ-ꓡꓲ ꓠꓽ ꓬꓲ ꓠꓬꓲ ꓤ ꓤ ꓟꓶ ꓩꓴ-ꓡꓳ-ꓓꓲ ꓔꓯ ꓫꓸ ꓟ ꓑꓶ ꓓꓴ ꓣꓳ-ꓦ ꓡꓰ ꓬꓲ ꓔꓯ ꓠꓴ ꓠꓴ ꓤ ꓤ ꓟꓶ ꓔꓯ ꓫꓸ ꓟ ꓠꓬ ꓬꓲ ꓡꓰ ꓟꓽ ꓙꓳ ꓐꓰ ꓐꓯ ꓖꓶ ꓗꓷ ꓠꓬ ꓩꓴ-ꓡꓲ ꓬꓲ ꓚꓲ ꓛꓬ ꓡꓰ ꓕꓴ ꓪ ꓖꓶ ꓢꓲ ꓣꓳ-ꓦ ꓔꓯ ꓣꓳ ꓐꓱ ꓗꓷ ꓟ ꓥ ꓡꓳ꓿ ꓩꓴ-ꓡꓳ-ꓓꓲ ꓠꓬ ꓣꓳ-ꓦ ꓔꓯ ꓠꓲꓹ ꓟ ꓟꓽ ꓢ ꓠꓬꓲ ꓬꓲ ꓔꓯ ꓢꓰꓼ ꓗꓷ ꓝꓲ ꓠꓲꓹ ꓫꓵˍ ꓟꓲ ꓢꓰꓼ ꓟꓶ ꓟꓽ ꓘꓴ꓿ ꓖꓳ ꓡꓱ ꓥ ꓟꓲ ꓣꓳ-ꓦ ꓠꓽ ꓔꓱꓹ ꓜꓳꓽ ꓢꓴ ꓐꓰ ꓢꓲꓽ ꓫꓬ ꓢꓴ ꓕꓲ ꓣꓳ ꓥ ꓟ ꓩꓴ-ꓡꓲ ꓢꓷꓸ ꓠꓬ ꓬꓲ ꓔꓯ ꓙꓳ ꓒꓴꓽ ꓢꓲ ꓮ ꓡꓲ ꓟꓽ ꓗꓷ ꓡꓰ ꓝꓲ꓿ ꓣꓳ-ꓦ ꓐꓯ ꓘꓶꓽ ꓔꓯ ꓩꓴ-ꓡꓲ ꓑ ꓙꓽˍ ꓕꓯ ꓬꓲ ꓠꓲꓹ ꓟ ꓗꓪ ꓮꓽ ꓘꓶꓸ ꓓꓴꓽ ꓙꓽ ꓫꓸˍ ꓟꓲ ꓠꓲꓹ ꓒꓴ ꓒꓴˍ ꓐꓰ ꓬꓲ ꓔꓯ ꓠ ꓠꓹ ꓗꓷ ꓟ ꓥ ꓡꓳ꓿ ꓮꓽ ꓘꓶꓸ ꓗꓸ ꓘꓳˍ ꓟ ꓦꓬꓼ ꓠꓬꓲ ꓓꓽ ꓟ ꓕꓲ ꓠꓬꓲ ꓛꓲ ꓡꓳ꓿ ꓖꓳ ꓟ ꓠꓬ ꓩꓴ-ꓡꓲ ꓦꓵꓻ ꓦꓬꓼ ꓠꓬꓲ ꓥ ꓡꓳ꓿ ꓖꓳ ꓕꓲ ꓠꓬꓲ ꓗꓪ ꓬꓲ ꓡꓰ ꓬꓲ ꓢꓲꓽ ꓒ ꓐꓴˍ ꓐꓰ ꓟꓯꓼ ꓢꓲꓽ ꓒ ꓐꓴˍ ꓐꓰ ꓖ-ꓡꓲ-ꓡꓲ ꓟꓴꓽ ꓗꓪ ꓟ ꓞꓳ ꓪꓴꓽ ꓞꓳ ꓔꓲ ꓐꓴ ꓔꓯ ꓝꓸ ꓕꓲ ꓤ ꓘꓴ ꓖꓶ ꓤˍ ꓡꓳ꓿ ꓩꓴ-ꓡꓳ-ꓓꓲ ꓬꓲ ꓮꓸ ꓟꓲ ꓓꓳ ꓙꓰ ꓢꓲ ꓗꓪ ꓛꓲ ꓗꓷ ꓠꓬ ꓩꓴ-ꓡꓲ ꓐꓰ ꓬꓲˍ ꓐꓰ ꓕꓲ ꓪꓺꓼ ꓙꓽ ꓙꓽ ꓢꓴ ꓮꓽ ꓙꓵ ꓠꓲꓹ ꓒꓴ ꓡꓰ ꓠꓬꓲ ꓪ ꓔꓲ ꓡꓰ ꓙꓽ ꓟꓶ ꓡꓯꓸ ꓔꓯ ꓠꓴ ꓠꓴˍ ꓟ ꓮꓸ ꓫꓵ ꓓꓰꓽˍ ꓟꓲ ꓠꓴ ꓔꓯ ꓥꓪ ꓖꓶˍ ꓥꓳ ꓐꓯ ꓖꓶˍ ꓡꓳ꓿ ꓖꓳ ꓟ ꓡꓰ ꓟꓽ ꓞꓲ ꓙꓽ ꓟꓶ ꓡꓯꓸ ꓟꓲꓽ ꓙꓰ ꓗꓪ ꓬꓲ ꓪꓴꓼ ꓢꓲ ꓠꓴ ꓥꓪ ꓔꓯ ꓮꓸ ꓫꓵˍ ꓟꓲ ꓓꓰꓽ ꓡꓯ ꓥꓪ ꓗꓴꓷꓼ ꓕꓲ ꓐꓱˍ ꓟꓲ ꓠꓴ ꓔꓯ ꓖꓶˍ ꓥꓳ ꓐꓯ ꓖꓶˍ ꓡꓳ꓿ ꓙꓽ ꓟꓶ ꓡꓯꓸ ꓠꓽ ꓓꓳ ꓙꓰ ꓢꓲ ꓬꓲ ꓟꓹ ꓟ ꓔꓯ ꓥꓪ ꓮꓸ ꓫꓵ ꓓꓰꓽ ꓠꓯꓹ ꓡ ꓐꓰ ꓠꓽ ꓠꓬꓲˍ ꓕꓯ ꓗꓳ ꓓꓴꓽ ꓔꓲꓹ ꓒ ꓣꓳ-ꓦ ꓪꓴꓸ ꓓꓴ ꓓꓰꓽ ꓬꓰ ꓐꓯ ꓖꓶˍ ꓡꓳ꓿ ꓬꓲ ꓠꓬ ꓞꓼ ꓐꓰ ꓪ ꓔꓲ ꓔꓬ ꓗꓪ ꓓꓵꓽ ꓡꓰ ꓢꓲ ꓗꓳ ꓓꓴꓽ ꓔꓲꓹ ꓒ ꓣꓳ-ꓦ ꓪꓴꓸ ꓓꓴ ꓓꓶ ꓗꓷ ꓢꓲ ꓐꓯ ꓗꓪ ꓗꓷ ꓔꓯ ꓖꓶ ꓡ ꓟ ꓔꓯ ꓥꓪ ꓠꓴˍ ꓡꓳ ꓐꓯˍ ꓡꓳ꓿ ꓖꓳ ꓕꓯ ꓪ ꓔꓲ ꓠꓬ ꓮꓽ ꓘꓶꓸ ꓠꓲꓹ ꓟ ꓫꓸˍ ꓟꓲ ꓬꓲ ꓪꓴꓽ ꓘꓶꓽˍ ꓐꓰ ꓬꓲ ꓡꓰ ꓘꓴ ꓔ ꓟ ꓪꓰ ꓤ ꓐꓴ ꓪꓴꓸ ꓠꓬꓲ ꓟꓽ ꓖꓶ ꓬꓰ ꓟꓽ ꓠꓽ ꓗꓷ ꓡꓰꓳ꓿ ꓖꓳ ꓡꓱ ꓠꓬꓲ ꓞꓼ ꓐꓰ ꓪ ꓔꓲ ꓡꓰ ꓬꓲ ꓟꓯꓼ ꓕꓲ ꓣꓳ ꓔꓯ ꓜꓲ ꓩꓴ ꓗꓷ ꓢꓲ ꓣꓳ ꓦ ꓪꓴꓸ ꓓꓳ ꓓꓶ ꓔꓯ ꓡ ꓠꓹ ꓟ ꓕꓴ ꓪꓽ ꓖꓶ ꓗꓷ ꓠꓬ ꓟꓯꓼ ꓖꓳ ꓕꓲ ꓣꓳ ꓠꓽ ꓐꓱ ꓓꓴꓽ ꓗꓪ ꓙꓰ ꓢꓲ ꓬꓳ-ꓦ ꓪꓴꓸ ꓓꓴ ꓓꓶ ꓗꓷ ꓡꓳ꓿ ꓬꓳ-ꓦ ꓪꓴꓸ ꓓꓴ ꓠꓬ ꓐꓯ ꓗꓪ ꓗꓷ ꓔꓯ ꓡ ꓢꓲ ꓤ ꓟꓶ ꓡꓰ ꓔꓯ ꓖꓶ ꓗꓷ ꓠꓬ ꓬꓲ ꓡꓲ ꓬꓲ ꓟꓹ ꓟ ꓔꓯ ꓔꓯ ꓖꓶ ꓬꓰ ꓡꓳ꓿ ꓬꓳ-ꓦ ꓬꓲ ꓙꓳ ꓒꓯꓹ ꓐꓴ ꓑ ꓙꓽ ꓗꓷ ꓠꓬ ꓬꓲ ꓪꓽ ꓡ ꓢꓲ ꓬꓲ ꓫꓵꓻ ꓟꓳ ꓑꓱꓸ ꓙꓰ ꓢꓲ ꓠꓬꓲ ꓔꓴ ꓗꓷ ꓡꓳ꓿ ꓮ ꓟꓶ ꓵ ꓗꓹ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿